ꓟꓹ ꓟ ꓣꓱꓽ ꓢꓴ ꓮꓽ ꓙꓵ ꓠꓬ ꓕꓱ ꓟ ꓔꓯ ꓢꓷꓸˍ ꓥꓳ꓿ ꓤ ꓠꓱ ꓤ ꓦꓵꓻ ꓡ ꓕꓯ ꓮꓽ ꓘꓶꓸ ꓠꓹ ꓟ ꓔꓯ ꓜꓲꓽ ꓪ ꓥ ꓟꓲ ꓤ ꓠꓱ ꓤ ꓔꓯ ꓟꓳꓻ ꓗꓷ ꓠꓬ ꓗꓸ ꓞꓲꓼ ꓢꓲ ꓠꓹ ꓟ ꓔꓯ ꓥ ꓟꓲ ꓟꓲ ꓡꓲ ꓗꓷꓳ ꓐꓰ ꓬꓳ-ꓦ ꓕꓳ ꓶ 16 ꓕꓱ 21 ꓞꓲ ꓗꓪ ꓬꓰ-ꓢꓴ ꓡꓰ ꓬꓲ ꓚꓲ ꓓꓴ ꓐꓴ ꓔꓯ ꓑꓯꓹ ꓔ ꓡꓳ꓿ ꓔꓯ ꓥꓳꓽ ꓕꓱ ꓟ ꓠꓬ ꓚꓲ ꓓꓴ ꓐꓴ ꓔꓯ ꓑꓯꓹ ꓬꓯꓼ ꓟ ꓥ ꓡꓳ꓿ ꓢꓲ ꓒꓽ ꓬꓰ-ꓢꓴ ꓔꓯ ꓣꓴ ꓔꓯꓹ ꓙꓰ ꓢꓲ ꓡꓯꓼ ꓐꓳ ꓔꓶꓸ ꓓꓴ ꓗꓪ ꓕꓯꓼ ꓢꓰꓼ ꓗꓷ ꓕꓯ ꓬꓲ ꓪꓽ ꓐꓴ ꓠꓬ ꓮꓽ ꓘꓶꓸ ꓙꓳ ꓛꓱꓽ ꓢꓲ ꓠꓬꓲ ꓠꓲꓹ ꓟ ꓙꓬ ꓡꓰˍ ꓥ ꓟꓲ ꓢꓲ ꓒꓽ ꓬꓰ-ꓢꓴ ꓢꓯꓸ ꓬꓲꓼ ꓡ ꓗꓸ ꓠꓯꓸ ꓠꓬ ꓬꓲ ꓪꓽ ꓗꓹ ꓛꓲˍ ꓟ ꓟꓶ ꓡꓰꓳ꓿ ꓗꓳꓽ ꓗ ꓠꓯ ꓑꓯꓸ-ꓔꓲ-ꓗꓳꓽ ꓑꓯꓹ ꓟ 50 ꓠꓬꓲꓸ ꓑꓮꓲ ꓗꓪ ꓶꓼ ꓓꓳ ꓫꓱꓹ ꓓꓳ ꓚ ꓒꓬꓱˍ ꓟ ꓟꓬꓱꓽ ꓔꓯ ꓚ ꓢꓲ ꓬꓰ ꓠꓹ ꓟ ꓬꓲ ꓪꓽ ꓠꓬ ꓙꓵꓽ ꓪ ꓟꓶ ꓡꓰ ꓗꓷꓳ꓿ ꓚꓵ ꓚꓵ ꓠꓬ ꓠꓹ ꓟ ꓟꓽ ꓙꓳ ꓠꓬ ꓓꓻ ꓡꓰˍ ꓟ ꓟꓲ ꓟꓽ ꓙꓳ꓾ ꓫꓸ ꓙꓵˍ ꓟ ꓟꓽ ꓙꓳ ꓠꓬ ꓧꓪꓸ ꓡꓰˍ ꓟ ꓟꓽ ꓙꓳ꓾ ꓠꓲꓹ ꓫꓸ ꓟꓬ ꓫꓸ ꓓꓴ ꓟꓽ ꓙꓳ ꓠꓬ ꓐꓱꓼ ꓡꓱꓼ ꓡꓱˍ ꓟ ꓟꓲ ꓟꓽ ꓙꓳ꓿ ꓖꓳ ꓡ ꓖꓳ ꓕꓽ ꓪꓽ ꓝꓲ ꓗꓪ ꓟꓽ ꓫꓸ ꓙꓵ ꓗꓷ ꓠꓬ ꓢꓯꓸ ꓬꓲꓼ ꓡ ꓟ ꓟꓲ ꓟꓽ ꓙꓳ ꓟ ꓥ ꓡꓳ꓿ ꓞꓳ ꓤ ꓤꓶꓻ ꓠꓬ ꓠꓲꓹ ꓫꓸ ꓟꓬ ꓫꓸ ꓟ ꓐꓰ ꓐꓲ ꓓꓻ ꓥ ꓟꓲ ꓕꓱ ꓟ ꓔꓯ ꓪꓴ-ꓢ ꓬꓲ ꓐꓱꓼ ꓡꓱꓼ ꓡꓱˍ ꓟ ꓐꓱ ꓶ ꓔꓲ ꓖꓶ ꓗꓷ ꓕꓯ ꓠꓲꓹ ꓫꓸ ꓟꓬ ꓫꓸ ꓓꓴ ꓮꓽ ꓙꓵ ꓠꓬ ꓣꓳ ꓐꓴ ꓫꓵꓻˍ ꓟ ꓐꓱ ꓶ ꓠꓻ ꓢ ꓟ ꓢꓯꓼ ꓟꓶ ꓓꓴ ꓕꓲ ꓟ ꓒꓬꓱꓼ ꓡ ꓡꓳ꓿ ꓕꓱ ꓡꓱ ꓒꓬꓱꓼ ꓡ ꓕꓯ ꓪꓴ-ꓢ ꓠꓬ ꓣꓳ ꓐꓴ ꓔꓯ ꓫꓸ ꓙꓵ ꓟꓶ ꓙꓵ ꓔꓴ ꓔꓯ ꓜꓲꓽ ꓐ ꓡ ꓠꓹ ꓟ ꓢꓯꓼ ꓪ ꓐꓰ ꓠꓲꓹ ꓫꓸ ꓟꓬ ꓫꓸ ꓟ ꓗꓪ ꓐꓰ ꓢꓳ ꓣꓴ ꓠꓹ ꓟ ꓢꓷꓸ ꓠꓲꓹ ꓚꓴꓽ ꓬꓲ ꓣꓳ ꓐꓴ ꓔꓯ ꓖꓶ ꓡ ꓥꓳ꓿ ꓪꓴ-ꓢ ꓗꓪ ꓐꓰ ꓢꓯꓼ ꓪ ꓐꓰ ꓢꓷꓸ ꓠꓲꓹ ꓕꓱ ꓟ ꓠꓬ ꓗꓸ ꓞꓲꓼ ꓠꓲꓹ ꓒꓴ ꓢꓲ ꓠꓲꓹ ꓟ ꓢꓲ ꓡꓲ ꓟ ꓟꓶ ꓠꓹ ꓟ ꓡꓳꓼ ꓡꓰˍ ꓟ ꓬꓲ ꓟꓹ ꓟꓲ ꓥ ꓡꓳ꓿ ꓟꓲ ꓠꓯ ꓡꓳꓹ ꓬꓰ ꓗꓪ ꓞꓲ ꓣꓳ ꓐꓴ ꓐꓰ ꓕꓲ ꓪꓽ ꓔꓬ ꓥꓳ ꓐꓰ ꓢꓲ ꓒꓽ ꓬꓰ-ꓢꓴ ꓡꓰ ꓚ ꓟꓳ ꓘꓶꓽ ꓖꓶ ꓔ ꓡꓳ꓿ ꓬꓲ ꓕꓲ ꓣꓳˍ ꓡꓰ ꓙꓳ ꓔꓬ ꓟ ꓠꓬ ꓣꓳ ꓐꓴ ꓔꓯ ꓗꓸ ꓞꓲ ꓓꓴ ꓖꓶˍ ꓡꓳ꓿ ꓕꓱ ꓟ ꓔꓯ ꓣꓳ ꓠꓯꓸ ꓗꓪ ꓐꓰ ꓮꓽ ꓟ ꓟꓲ ꓦꓴ ꓔꓯꓹ ꓙꓰ ꓟꓽ ꓐ ꓡ꓿ ꓕꓱ ꓟ ꓠꓬ ꓟꓲ ꓠꓯ ꓡꓰ ꓖꓶˍ ꓟ ꓕꓲ ꓑꓹ ꓤ ꓗꓸ ꓞꓲ ꓓꓴ ꓔꓯ ꓟꓽ ꓫꓱꓸ꓿ ꓖꓳ ꓟ ꓑꓶꓸ ꓓꓴ ꓬꓰ-ꓢꓴ ꓠꓬ ꓬꓲ ꓚꓴ ꓓꓴ ꓐꓴ ꓔꓯ ꓙꓵꓽ ꓗ ꓐꓴ ꓔꓯ ꓗ ꓞꓳ ꓠꓹ ꓟ ꓐꓰ ꓬꓲ ꓪꓽ ꓗꓸ ꓞꓲ ꓠꓲꓹ ꓐꓲ ꓡꓰ ꓝꓲ ꓠꓹ ꓟ ꓐꓱ ꓶ ꓬꓲ ꓠꓱ ꓠꓲꓹ ꓠꓯꓸ ꓗꓪ ꓞꓳ ꓫꓱ ꓠꓹ ꓟ ꓕꓵꓼ ꓪ ꓖꓶ ꓗꓷꓳ꓿